ꓮꓽ ꓘꓶꓸ ꓔꓲ ꓠꓲ ꓠꓲꓹ ꓘꓪ ꓫꓸ ꓠꓬꓲ ꓟꓲ ꓣꓳ ꓕꓲ ꓠꓬ ꓣꓳ ꓕꓲ ꓡꓰ ꓜꓲꓼ ꓗꓳ ꓡ ꓓꓴ ꓟ ꓠꓽ ꓠꓲ ꓥ ꓪ ꓣꓳ ꓟꓽ ꓙꓽ ꓛꓲ ꓟ ꓗꓪ ꓕꓱ ꓡꓰ ꓕꓲ ꓕꓶꓻ ꓫꓵꓸ ꓫꓵ ꓒ ꓒ ꓕꓱ ꓡꓰ ꓑꓯ ꓙꓽ ꓡ ꓢꓲ ꓠꓲ ꓕꓱ ꓡꓰ ꓣꓳ ꓜꓲꓼ ꓧꓳ ꓕꓲ ꓕꓶꓻ ꓪꓴꓽ ꓦꓶ ꓬꓲ ꓠꓽ ꓙꓽ ꓖꓶ ꓢꓲ ꓖꓶ ꓟꓽ ꓥ꓿ ꓠꓬꓲ ꓢ ꓠꓬꓲ ꓠꓯꓸꓼ ꓗꓪ ꓕꓱ ꓡꓰ ꓙꓽ ꓖꓶ ꓢꓲ ꓕꓱ ꓡꓰ ꓜꓲꓼ ꓧꓳ ꓐ ꓡ ꓠꓬꓲ ꓮꓽ ꓘꓶꓸ ꓪꓴ-ꓢ ꓔꓯ ꓶ ꓫꓸ ꓟꓳ꓿ ꓜꓲꓼ ꓛꓲ ꓡ ꓢꓴ ꓮꓽ ꓙꓵ ꓔꓯ ꓖꓶ ꓮꓽ ꓘꓶꓸ ꓫꓸ ꓟꓳ ꓐꓯ ꓓꓴ ꓥꓳ꓿ ꓮ ꓕꓽ ꓣꓳ ꓕꓲ ꓣꓳ ꓡꓰ ꓕꓲ ꓣꓳ ꓥ ꓟꓲ ꓮ ꓪꓳ ꓣꓳ ꓢꓶꓽ ꓟꓸ ꓟ ꓡꓳ ꓬꓲ ꓟꓽ ꓥ꓿ ꓬꓲ ꓪꓽ ꓠꓬꓲ ꓫꓵꓸ ꓔꓯ ꓓꓵꓽ ꓙ ꓛꓲ ꓡꓳ ꓫꓵꓽ ꓕꓲ ꓑꓶꓸ ꓕꓲ ꓑꓶꓸ ꓠꓽ ꓠꓲ ꓪꓴꓸ ꓡꓰ ꓔꓲ ꓙꓳˍ ꓥꓳ꓿ ꓮ ꓪꓳ ꓣꓳ ꓢꓶꓽ ꓔꓯ ꓐꓯ ꓥꓳ ꓐꓯ ꓠꓽ ꓠꓲ ꓥ ꓠꓽ ꓠꓲ ꓥ ꓠꓴ 63 ꓘꓳꓼ ꓛꓲ ꓟ ꓔꓯ ꓬꓰ ꓖꓴ ꓖꓬ ꓕꓽ ꓖꓽ ꓟꓶ ꓓꓰꓽ ꓚꓳ ꓬꓰ ꓖꓴ ꓕꓲ ꓧꓪꓸ ꓖꓰꓳ ꓫꓵꓽ꓿ ꓪꓴꓸ ꓕꓽ ꓠꓲ ꓥ ꓔꓯ ꓕꓽ ꓞꓲ ꓟ ꓣꓳ ꓓꓳ ꓩꓴ ꓓꓴ ꓐꓯ ꓢꓲ ꓥ ꓔꓯ ꓝꓲ ꓩꓴ ꓡꓳ ꓫꓵꓽ꓿ ꓮ ꓐꓽ ꓮ ꓟ ꓠꓲ ꓬꓰ ꓖꓴ ꓠꓬꓹ ꓪꓴꓸ ꓕꓽ ꓥ ꓠꓲ ꓬꓰ ꓖꓴ ꓖꓰ ꓠꓽ ꓟ ꓐꓱ ꓐꓯ ꓕꓽ ꓠꓲ ꓟꓸ ꓒ ꓢ ꓟꓶ ꓬꓲ ꓒ ꓠꓽ ꓠꓲ ꓥ ꓠꓴ ꓦꓬꓼ ꓠꓬꓲ ꓫꓵꓽ ꓥꓳ ꓕꓽ ꓠꓲ ꓠꓴ ꓒ ꓢꓲ ꓠꓲ ꓓꓵꓽ ꓡ ꓘꓶꓽ ꓒꓳꓹ ꓐꓱ ꓫꓵꓽ ꓠꓬꓲ ꓢ ꓣꓳ ꓟ ꓥ ꓠꓴ ꓦꓬꓼ ꓠꓬꓲ ꓢꓲ ꓠꓲ ꓥ ꓬꓰ ꓖꓴ ꓖꓰ ꓓꓴ ꓬꓰ ꓓꓴ ꓟ ꓢꓷꓸ ꓕꓽ ꓠꓲ ꓢꓲ ꓕꓲ ꓒ ꓢꓲ ꓥ ꓠꓬꓲ ꓛꓲ ꓔꓯ ꓚꓴꓹ ꓡꓯꓽ ꓘꓳ ꓝꓲ ꓡꓳ ꓫꓵꓽ ꓠꓯ꓿ ꓮ ꓡꓲ ꓕꓲ ꓟ ꓟ ꓚꓴꓹ ꓧꓳ ꓢꓲ ꓮ ꓡꓲ ꓟ ꓧꓪꓸ ꓬꓲ ꓢꓴ ꓟ ꓔꓯ ꓠꓲ ꓥꓪ ꓚꓬꓸ ꓖꓴ ꓓꓴ ꓥꓳ ꓐꓯ ꓢꓲ ꓠꓲ ꓥꓪ ꓚꓬꓸ ꓐꓯ ꓕꓽ ꓗꓷ ꓮ ꓟꓶ ꓗꓷ ꓥꓪ ꓟꓲ-ꓡꓲ ꓕꓲ ꓧꓪꓸ ꓟ ꓥꓳ ꓢꓯ꓿ ꓮ ꓕꓽ ꓗꓷ ꓥ ꓠꓬꓲ ꓫꓬꓹ ꓗꓷ ꓠꓴ ꓬꓲ ꓧꓶꓸ ꓗꓷ ꓕꓴ ꓗ ꓚꓴꓹ ꓧꓳ ꓗ ꓠꓴ ꓟ ꓠꓴ ꓠꓽ ꓬꓲ ꓟꓲ ꓠ ꓘꓴ ꓢꓲꓽ ꓓꓳ ꓗ ꓥ ꓟꓲ ꓠ ꓘꓴ ꓢꓲꓽ ꓓꓳ ꓗ ꓠꓴ ꓘꓴꓽ ꓧꓳ ꓗ ꓓꓴ ꓟ ꓠꓴ ꓮ ꓠꓬꓲ ꓟꓲ ꓕꓲ ꓡꓰ ꓗ ꓬꓰ ꓓꓴ ꓟ ꓟꓳ ꓟ ꓑꓶꓸ ꓓꓴ ꓗꓴ ꓠꓯ ꓮ ꓟ ꓢꓲ ꓮ ꓕꓽ ꓠꓲꓹ ꓡꓰ ꓖꓼ ꓘꓴꓽ ꓧꓳ ꓠꓬꓹ ꓟ ꓗꓪ ꓠꓲ ꓟꓸ ꓟ ꓬꓲ ꓢꓲ ꓑꓲ ꓡ ꓠꓯ ꓬꓲ ꓑꓲ ꓡ ꓢꓲ ꓠꓲ ꓬꓲ ꓠꓲ ꓠꓽ ꓞꓲ ꓡ ꓧꓪ ꓠꓬꓹ ꓠꓯ ꓟꓽ ꓥ ꓐꓯ ꓗꓷ ꓮ ꓗꓪ ꓮ ꓡꓲ ꓮ ꓡꓲ ꓮ ꓡꓲ ꓗ ꓬꓰ ꓟꓽ ꓢꓯ ꓪꓴꓸ ꓡꓰ ꓗꓪ ꓚꓴ ꓡꓰ ꓗꓷ ꓕꓽ ꓠꓲ ꓕꓲ ꓘꓳ ꓟꓶ ꓘꓶꓻ ꓠꓽ ꓠꓲ ꓡꓳꓹ ꓟꓸ ꓟ ꓑꓲ ꓡ꓾ ꓡꓳꓹ ꓟꓸ ꓟ ꓑꓲ ꓡ ꓢꓲ ꓠꓲ ꓕꓲ ꓘꓳ ꓬꓲ ꓠꓲ ꓥ ꓠꓽ ꓠꓲ ꓬꓰ ꓖꓪ ꓖꓰ ꓠ ꓔꓳꓸ ꓫꓬꓼ ꓠꓲ ꓐꓯ ꓢꓲ ꓥ ꓬꓰ ꓖꓪ ꓖꓰ ꓠꓽ ꓟ ꓐꓱ ꓙꓽ ꓖꓶ ꓩꓴ ꓡ꓿ ꓪꓴꓸ ꓒ ꓮ ꓪꓴꓽ ꓣꓳ ꓢꓶꓽ ꓔꓯ ꓔꓬ ꓪꓴꓸ ꓡꓰ ꓖꓰ ꓠꓽ ꓟ ꓐꓱ ꓬꓲ ꓠꓲ ꓙꓽ ꓖꓶ ꓩꓴ ꓡ ꓢꓲ ꓠꓲ ꓪꓴꓸ ꓗꓪ ꓚꓬꓴ ꓠꓲ ꓬꓰ ꓖꓪ ꓪꓴꓸ ꓡꓰ ꓖꓰ ꓪ ꓟꓶ ꓚꓲ ꓠꓽ ꓖꓰꓳ꓿ ꓪꓴꓸ ꓕꓽ ꓥꓪ ꓒꓯꓼ ꓟ ꓠꓲ ꓥ ꓔꓲ ꓪꓽ ꓣꓳ ꓫꓵꓽ꓿ ꓪꓴꓸ ꓕꓽ ꓟꓸ ꓒ ꓙꓬ ꓢꓲ ꓠꓬ ꓠꓬ ꓡꓰ ꓬꓰ ꓐꓯ ꓕꓽ ꓠꓲ ꓥ ꓠꓴ ꓜꓲ ꓟ ꓚ ꓠꓬꓲ ꓚ ꓠꓬꓲ ꓕꓽ ꓠꓲ ꓐꓹ ꓐꓲ ꓔꓲ ꓧꓪ ꓬꓲ ꓪ ꓐꓯ ꓠꓯ ꓟꓽ ꓓ ꓥꓪ ꓢꓲ ꓟ ꓥ ꓔꓬ ꓠꓯ ꓟꓽ ꓓ ꓠꓽ ꓬꓲ ꓢꓲ ꓟ ꓥ ꓔꓬ ꓠꓯ ꓮ ꓕꓯ ꓢꓲ ꓒ ꓠꓲꓹ ꓘꓪ ꓟꓽ ꓫꓵ꓾ ꓠꓲꓹ ꓘꓪ ꓟꓽ ꓫꓵ ꓮꓽ ꓘꓶꓸ ꓫꓸ ꓥ꓿ ꓕꓲ ꓗꓳꓸ ꓖꓼ ꓓꓶꓽ ꓓꓴ ꓟ ꓠꓴ ꓒꓴ ꓥꓪ ꓒꓯꓼ ꓟ ꓠꓲ ꓪꓽ ꓪ ꓬꓲ ꓠꓲ ꓕꓲ ꓗꓳꓸ ꓠ ꓗꓹ ꓓꓴ ꓟ ꓪꓴꓸ ꓗꓪ ꓚꓬꓴ ꓕꓲ ꓗꓳꓸ ꓮ ꓡꓲ ꓒꓴ ꓟ ꓠꓲ ꓥ ꓥꓪ ꓒꓯꓼ ꓟ ꓠꓲ ꓪꓽ ꓬꓲ ꓪ꓿ ꓮ ꓡꓲ ꓪꓽ ꓬꓲ ꓢꓲ ꓠꓲ ꓬꓲ ꓡꓰ ꓬꓰ ꓗꓪ ꓖꓰ ꓟꓴꓽ ꓚꓲ ꓠꓹ ꓒ ꓛꓲ ꓕꓽ ꓠꓲ ꓮ ꓪꓴꓽ ꓬꓲ ꓢꓶꓽ ꓠꓬ ꓠꓲ ꓮꓸ ꓫꓵ ꓡ ꓐꓯ ꓕꓽ ꓠꓲ ꓧꓶꓽ ꓒ ꓙꓽ ꓟ ꓗꓪ ꓖꓲ ꓡ ꓢꓲ ꓟ ꓪꓴꓸ ꓗꓪ ꓒ ꓖꓲ ꓡ ꓕꓽ ꓠꓲ ꓮꓸ ꓫꓵ ꓕꓲ ꓟ ꓬꓰ ꓐꓯ ꓕꓽ ꓠꓲ ꓧꓶꓽ ꓒ ꓙꓽ ꓟ ꓗꓪ ꓠꓲ ꓩꓴ ꓬꓲꓼ ꓐꓯ ꓓꓴ ꓟ ꓩꓴ ꓬꓲꓼ ꓐꓯ ꓓꓴ ꓟ ꓮꓸ ꓫꓵ ꓐꓯ ꓠꓴ ꓮ ꓡꓲ ꓐꓯ ꓔꓳ ꓩꓴ ꓐꓯ ꓥ꓿ ꓕꓲ ꓕꓲ ꓬꓲ ꓘꓰ ꓬꓲ ꓘꓰ ꓕꓲ ꓔ ꓢꓲ ꓠꓲ ꓐꓳ ꓐꓳ ꓕꓲ ꓬꓲ ꓐꓳ ꓬꓲ ꓐꓳ ꓡꓰ ꓫꓬꓹ ꓔ ꓥ ꓡꓯ ꓟ ꓥ꓿ ꓕꓲ ꓐꓳ ꓕꓲ ꓐꓳ ꓟ ꓪ ꓔꓳ ꓩꓴ ꓟ ꓮ ꓠꓯ ꓪ ꓟ ꓖꓽ ꓟꓶ ꓓꓰ ꓡ ꓬꓲ ꓚꓱꓹ ꓟ ꓔꓯ ꓠꓲ ꓖꓽ ꓟꓶ ꓓꓰ ꓡ ꓬꓹ ꓕꓯ ꓠꓲ ꓪ ꓟ ꓥꓪ ꓐꓳ ꓪ ꓬꓲ ꓓꓴ ꓥ ꓐꓯ ꓢꓲ ꓥꓪ ꓐꓳ ꓟ ꓡꓰ ꓢ ꓦꓲ ꓔ ꓢꓲ ꓠꓲ ꓪꓴꓸ ꓗꓪ ꓚꓱꓹ ꓠꓲ ꓕꓲ ꓚ ꓕꓲ ꓕꓳ ꓪꓴꓸ ꓔꓯ ꓬꓲ ꓢꓲ ꓠꓲ ꓬꓰ ꓖꓪ ꓖꓬ ꓕꓯ ꓜꓽ ꓓꓴ ꓐꓯ ꓢꓲ ꓠꓲ ꓕꓲ ꓚ ꓖꓴ ꓡꓱꓸꓼ ꓗꓪ ꓜꓽ ꓓꓴ ꓐꓯ ꓢꓲ ꓠꓲ ꓥ ꓟ ꓛꓬ ꓢꓲ ꓠꓲ ꓕꓱ ꓩꓴ ꓡ ꓐꓳ ꓒ-ꓡ-ꓢꓲ-ꓔꓲ ꓟ ꓟꓽ ꓙꓳ ꓕꓲ ꓪꓴꓸ ꓕꓲ ꓞꓲꓼ ꓗꓪ ꓠꓽ ꓥ ꓟ ꓛꓬ ꓕꓱ ꓩꓴ ꓢꓲ ꓠꓲ ꓡꓰ ꓔꓯꓹ ꓬꓲ ꓡ ꓢꓲ ꓠꓲ ꓮ ꓠꓯ ꓥ ꓠꓽ ꓮ ꓪꓴꓽ ꓬꓲ ꓢꓶꓽ ꓔꓯ ꓪꓴꓸ ꓕꓽ ꓗꓶꓸ ꓗꓹ ꓛꓲ ꓓꓴ ꓟ ꓠꓲ ꓟꓲ ꓕꓸ ꓟ ꓗꓪ ꓚꓱꓹ ꓬꓰ ꓖꓴ ꓪꓴꓸ ꓕꓲ ꓞꓲꓼ ꓗꓪ ꓠꓲ ꓟꓲ ꓕꓸ ꓗꓪ ꓚꓱꓹ ꓖꓬ ꓐꓯ ꓕꓯ ꓢ ꓠꓬꓲ ꓖꓬ ꓫꓵ ꓢ ꓠꓬꓲ ꓢ ꓦꓬꓼ ꓖꓬ ꓥꓳ꓿ ꓟꓲ ꓚꓲ ꓠꓽ ꓚꓱꓹ ꓬꓰ ꓖꓴ ꓖꓬ ꓓꓴ ꓟ ꓢ ꓠꓬꓲ ꓢ ꓦꓬꓼ ꓖꓬ ꓕꓯ ꓮ ꓪꓴꓽ ꓬꓲ ꓢꓶꓽ ꓠꓽ ꓠꓲ ꓟꓽ ꓥ꓿ ꓬꓲ ꓫꓴꓹ ꓟ ꓮ ꓡꓲ ꓔ ꓐꓷˍ ꓐꓯ ꓕꓯ ꓠꓲ ꓟꓲ ꓕꓸ ꓟ ꓮ ꓗꓪ ꓠꓽ ꓡ ꓠꓲ ꓪꓴꓸ ꓗꓪ ꓠꓴ ꓟꓽ ꓢꓷꓸ ꓔ ꓥꓳ ꓡꓯ ꓡꓳ ꓟꓲ ꓟ ꓪꓴꓸ ꓡꓰ ꓠꓽ ꓡ ꓟ ꓗꓪ ꓠꓲ ꓡꓳ ꓟꓲ ꓟ ꓪꓴꓸ ꓔꓯ ꓪꓴꓸ ꓡꓰ ꓕꓲ ꓫꓵꓽ ꓪ ꓓꓴ ꓟ ꓪꓴꓸ ꓓꓴ ꓟ ꓗꓪ ꓕꓲ ꓕꓲ ꓚꓰꓹ ꓦ ꓕꓲ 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 ꓪꓯꓼ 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 ꓐꓯ ꓘꓴ ꓢꓲ ꓠꓲ ꓕꓲ ꓡ ꓥꓳ ꓡꓯ꓿ ꓕꓲ ꓣꓳ ꓟꓽ ꓙꓳ ꓗꓪ ꓚꓲ ꓕꓲ ꓟ ꓕꓲ ꓟ ꓪꓴꓻ ꓫꓵꓽ ꓠꓲ ꓠꓽ ꓕꓲ ꓗ ꓠꓽ ꓡ ꓕꓯ ꓪꓴꓸ ꓡꓰ ꓪꓴꓻ ꓗꓹ ꓪꓴꓸ ꓡꓰ ꓪꓴꓻ ꓗꓹ ꓪꓴꓸ ꓡꓰ ꓪꓴꓻ ꓗꓹ ꓥ ꓠꓴ ꓜꓴ ꓟ ꓪꓴꓸ ꓕꓯ ꓪꓴꓸ ꓗꓪ ꓠꓲ ꓥ ꓠꓴ ꓟꓶ ꓐꓶ ꓒꓲ ꓔ ꓔꓯ ꓮ ꓟꓯꓹ ꓣꓳ ꓥꓳ ꓗꓪ ꓥ ꓠꓴ ꓢ ꓣꓳ ꓡꓰ ꓣꓳ ꓛꓲ ꓥ ꓠꓴ ꓜꓴ ꓟ ꓠꓲ ꓕꓲ ꓙ ꓖꓴ ꓡꓱꓸ ꓗꓪ ꓡꓰ ꓜꓽ ꓗꓹ ꓓꓰ ꓖ ꓮ ꓕꓯ ꓕꓲ ꓪꓴꓸ ꓔꓳ ꓩꓴ ꓟ ꓔꓯ ꓡꓰ ꓐꓯ ꓗꓹ ꓢꓲ ꓡꓰ ꓜꓽ ꓗꓹ ꓡꓰ ꓪꓴꓸ ꓔꓳ ꓩꓴ ꓟ ꓠꓲ ꓬꓰ ꓗꓪ ꓛꓲ ꓕꓽ ꓕꓲ ꓕꓳ ꓒ ꓖꓴ ꓗꓳ ꓡꓳ ꓥꓳ ꓟꓽ ꓙꓳ ꓣꓳ ꓜꓽ ꓖꓴ ꓕꓲ ꓮ ꓡꓲ ꓗꓷ ꓪꓴꓸ ꓔꓳ ꓩꓴ ꓟ ꓔꓯ ꓐꓯ ꓕꓽ ꓠꓲ ꓥ ꓫꓵ ꓕꓲ ꓟ ꓓꓵꓽ ꓙ ꓛꓲ ꓡ ꓕꓲ ꓟ ꓟꓸ ꓟꓲ ꓟ ꓟꓸ ꓔ ꓕꓲ ꓟ ꓠꓹ ꓫꓵ ꓔꓯ ꓐꓹ ꓕꓽ ꓐꓯ ꓕꓽ ꓠꓲ ꓮ ꓪꓴꓽ ꓣꓳ ꓢꓲ ꓠꓽ ꓠꓲ ꓪꓴꓸ ꓠꓬꓲ ꓪꓴꓸ ꓔ ꓩꓴ ꓟ ꓔꓯ ꓪꓴꓸ ꓠꓬꓲ ꓛꓰ ꓫꓬ꓿ ꓪꓴꓸ ꓡꓰ ꓖꓶ ꓠꓴ ꓥꓪ ꓐꓳ ꓟ ꓟꓶ ꓚꓲ ꓠꓽ ꓚꓬꓴ ꓡ ꓬꓰ ꓕꓽ ꓔꓯꓹ ꓡ ꓬꓰ ꓕꓽ ꓠꓲ ꓬꓲ ꓠꓲ ꓦꓲ ꓘꓴ ꓠꓽ ꓠꓲ ꓔꓯꓹ ꓓꓵꓽ ꓟꓽ ꓠꓸ ꓟ꓾ ꓦꓲ ꓘꓴ ꓠꓲ ꓔꓯꓹ ꓓꓵꓽ ꓟꓽ ꓠꓸ꓿ ꓟꓸ ꓟ ꓡꓳꓹ ꓬꓲ ꓠꓽ ꓠꓲ ꓪꓴꓸ ꓔꓴ ꓩꓴ ꓟ ꓠꓲ ꓬꓲ ꓛꓲ ꓒꓵꓽ ꓛꓲ ꓠꓽ ꓥ ꓐꓯ ꓢꓲ ꓬꓲ ꓠꓽ ꓟꓽ ꓠꓴ ꓫꓵ꓿ ꓪ ꓕꓽ ꓥ ꓓꓵꓽ ꓙ ꓛꓲ ꓟ ꓕꓲ ꓟ ꓠꓲ ꓕꓲ ꓠꓬꓲ ꓙꓳ ꓕꓽ ꓬꓲ ꓠꓲ ꓕꓲ ꓕꓱ ꓔꓯꓹ ꓬꓲ ꓐꓴ ꓡꓯ꓿ ꓮ ꓕꓽ ꓠꓲ ꓥ ꓠꓴ ꓖꓽ ꓟꓶ ꓓꓰ ꓠꓬ ꓕꓽ ꓠꓲ ꓥ ꓠꓴ ꓮꓽ ꓙꓵ ꓟꓲ ꓫꓵ ꓮꓽ ꓙꓵ ꓗꓪ ꓠꓲ ꓙꓰ ꓗꓹ ꓙꓳ ꓟ ꓠꓲ ꓬꓲ ꓪꓽ ꓕꓲ ꓦꓲ ꓟ ꓙꓰ ꓗꓹ ꓕꓲ ꓟ ꓙꓳ꓿ ꓙꓽ ꓟꓶ ꓢꓯꓼ ꓮ ꓒ ꓘꓰ-ꓣꓴ-ꓢꓲ ꓟ ꓗꓪ ꓙꓳ ꓔ ꓞꓲ ꓪꓴꓸ ꓡꓰ ꓗꓪ ꓙꓳ ꓙꓱꓽ ꓢꓲ ꓠꓲ ꓪꓴꓸ ꓡꓰ ꓙꓰ ꓗꓹ ꓕꓲ ꓟ ꓙꓳ꓿ ꓪꓴꓸ ꓢꓲ ꓠꓲ ꓮ ꓪꓴꓽ ꓣꓳ ꓢꓲ ꓠꓲ ꓪꓴꓸ ꓔꓴ ꓩꓴ ꓟ ꓠꓲ ꓪꓴꓸ ꓟ ꓘꓴ ꓗꓷ ꓦꓲ ꓐꓴ ꓡꓯ꓿ ꓤ ꓛꓲ ꓤ ꓟ ꓬꓲ ꓡ ꓛꓲ ꓡ ꓕꓽ ꓠꓽ ꓬꓲ ꓪꓴꓸ ꓟ ꓗꓷ ꓦꓲ ꓢꓲ ꓬꓲ ꓖꓪ ꓓꓳ ꓐꓴ ꓡꓯ꓿ ꓬꓲ ꓡ ꓛꓲ ꓡ ꓕꓽ ꓖꓼ ꓧꓪ ꓖꓼ ꓧꓪ ꓟꓲ ꓠꓬ ꓮ ꓗꓪ ꓧꓪ ꓧꓪ ꓟꓽ ꓟꓳ꓾ ꓮ ꓗꓪ ꓧꓪ ꓧꓪ ꓟꓽ ꓟꓳ꓾ ꓮ ꓗꓪ ꓖꓲ ꓪ ꓐꓯ ꓠꓬꓲ ꓠꓴ ꓟꓶ ꓙ ꓒꓴ ꓡꓳ ꓕꓱ꓿ ꓟꓶ ꓙ ꓟ ꓒꓴ ꓡꓳ ꓕꓯ ꓠꓲ ꓖꓪ ꓠꓬ ꓮ ꓗꓪ ꓧꓪ ꓖꓶ ꓮ ꓡꓲ ꓟ ꓖꓶ ꓤ ꓟꓶ ꓤ ꓕꓲ ꓤꓲ ꓟ ꓔꓯ ꓠ ꓠꓬꓲ ꓖꓶ ꓟꓽ ꓢꓷꓸ ꓟꓽ ꓢꓷꓸ ꓦꓬꓼ ꓠꓽ ꓠꓲ ꓖꓪ ꓠꓽ ꓠꓲ ꓟꓸ ꓟ ꓡꓴ ꓦꓲ ꓠꓬꓲ ꓠꓲ ꓕꓱ ꓟ ꓥ ꓕꓱ ꓟ ꓔꓯ ꓐꓯ ꓥ ꓐꓯ ꓢꓲ ꓠꓲ ꓖꓪ ꓠꓽ ꓘꓴ ꓟ ꓕꓲ ꓐꓽ ꓙꓵ ꓦ ꓢꓲ ꓠꓲ ꓗꓪ ꓮꓽ ꓟꓬꓲ ꓑꓳꓸ ꓟ ꓔꓯ ꓬꓲ ꓠꓲ ꓗꓷ ꓦ ꓬꓲ ꓐꓯ ꓢꓲ ꓮꓽ ꓟꓬꓲ ꓑꓳꓸ ꓟ ꓗꓪ ꓕꓱ ꓟ ꓥ ꓐꓯ ꓢꓲ ꓕꓱ ꓟ ꓕꓲ ꓡꓰ ꓐꓯ ꓡꓳ ꓫꓵ꓿ ꓮ ꓠꓯ ꓐꓯ ꓢꓲ ꓬꓲ ꓠꓽ ꓪꓴꓸ ꓟ ꓔꓯ ꓕꓲ ꓗꓪ ꓖꓼ ꓙꓵ ꓠꓴ ꓕꓲ ꓡꓰ ꓠꓽ ꓬꓲ ꓢꓴ ꓐꓽ ꓙꓳ ꓡꓯ ꓐꓯ ꓫꓵ꓿ ꓪꓴꓸ ꓡꓰ ꓠꓲ ꓮꓽ ꓢꓳ ꓟꓸ ꓒ ꓓꓯ-ꓪꓵ ꓠꓲ ꓐꓯ ꓠꓴ ꓟ ꓬꓲ ꓫꓵ ꓮꓸ ꓫꓵ ꓖꓶ ꓤ ꓝꓳ ꓤ ꓠꓲ ꓫꓵ ꓐꓯ ꓫꓵ ꓠꓲ ꓟ ꓙꓳ ꓐꓯ꓿ ꓪꓴꓸ ꓡꓰ ꓖꓶ ꓠꓬꓲ ꓫꓵ ꓟ ꓠꓲ ꓟꓶ ꓞꓲ ꓟ ꓔ ꓔꓲ ꓮꓽ ꓠꓳ ꓛꓲ ꓕꓲ ꓪꓴꓸ ꓔꓴ ꓩꓴ ꓕꓲ ꓟ ꓠꓲ ꓮ ꓔꓲ ꓟꓽ ꓠꓴ ꓫꓵ ꓕꓲ ꓫꓵ ꓔꓲ ꓥ ꓬꓲ ꓪꓽ ꓪꓴꓸ ꓟ ꓠꓲ ꓮ ꓠꓯ ꓪꓴꓸ ꓡꓰ ꓖꓶ ꓥ ꓠꓴ ꓖꓶ ꓡꓲ ꓛꓲ ꓟꓬ ꓚꓴ ꓡꓯꓹ ꓢꓲ ꓔꓴ ꓗꓪ ꓕꓯ ꓟꓬ ꓠꓬꓲ ꓥꓳ꓿ ꓪꓴꓸ ꓗꓪ ꓚꓴ ꓥ ꓖꓶ 1975 ꓘꓳꓼ ꓟ ꓔꓯ ꓥꓳ ꓘꓯ-ꓠ-ꓓ ꓗꓪ ꓪꓴꓸ ꓗꓪ ꓘꓴ ꓜꓲ ꓞꓳ ꓕꓲ ꓟ ꓗꓪ ꓖꓬꓳ ꓢꓯ ꓮ ꓪꓴꓽ ꓣꓳ ꓢꓶꓽ ꓐꓴ ꓕꓲ ꓦꓲ ꓖꓳ ꓗꓪ ꓡ꓿ ꓪꓴꓸ ꓗꓪ ꓡ ꓢꓲ ꓥ ꓠꓴ ꓪꓴꓽ ꓧꓶ ꓕꓲ ꓠꓽ ꓠꓬꓲ ꓠꓽ ꓛꓲ ꓪꓴꓸ ꓗꓪ ꓕꓲ ꓓꓽ ꓠꓬꓹ ꓗ ꓢꓲ ꓠꓲ ꓬꓲ ꓚꓬ ꓮ ꓔꓳ ꓟ ꓥ ꓗꓹ ꓛꓲ ꓠꓹ ꓡꓰ ꓠꓬꓹ ꓗ ꓪ꓿ ꓮ ꓕꓽ ꓬꓲ ꓤ ꓠꓬꓲ ꓔꓯ ꓠꓲ ꓖꓶ ꓬꓲ ꓒ ꓟ ꓔꓯ ꓗꓯ ꓠꓬꓲ ꓗ ꓓꓴ ꓟ ꓮ ꓠꓯ ꓮ ꓕꓽ ꓬꓲ ꓦꓲ ꓢꓲ ꓟ ꓠꓲ ꓖꓶ ꓟ ꓟ ꓡꓳ ꓬꓲ ꓠꓲ ꓖꓶ ꓬꓲ ꓪꓽ ꓮ ꓗꓹ ꓕꓽ ꓧꓪ ꓠꓯ ꓪꓴꓸ ꓡꓰ ꓔꓯ ꓗꓹ ꓛꓲ ꓫꓵ ꓪꓴꓸ ꓡꓰ ꓗꓹ ꓛꓲ ꓫꓵ ꓪꓴꓸ ꓡꓰ ꓗꓳ ꓑꓳ ꓕ ꓑꓳ ꓡꓰ ꓗꓯ ꓡꓯ ꓘꓳ ꓣꓴ ꓫꓵ ꓤ ꓠꓬꓲ ꓔꓯ ꓠꓲ ꓖꓶ ꓡꓳ ꓬꓲ ꓟ ꓟ ꓠꓲ ꓖꓶ ꓡꓰ ꓬꓲ ꓔꓯ ꓡꓰ ꓗꓯ ꓠꓬꓲ ꓓꓴ ꓟ ꓮ ꓕꓽ ꓗꓷ-ꓠ-ꓓ ꓗꓪ ꓠꓲ ꓥꓪ ꓟ ꓢ-ꓓꓲ ꓟ ꓥꓪ ꓛꓲ ꓕꓴ ꓟ ꓟꓶ ꓘꓶꓽ ꓕꓯ ꓗꓪ ꓗꓷ ꓫꓵ ꓕꓲ ꓫꓵ ꓙꓳ꓿ ꓮ ꓕꓽ ꓟꓶ ꓘꓶꓽ ꓟ ꓗꓪ ꓟ ꓥ ꓧꓪ ꓞꓶ ꓘꓴ ꓗꓷ ꓫꓵ ꓕꓲ ꓫꓵ ꓙꓳ꓿ Oil base sardine. ꓮ ꓠꓯ ꓳ ꓟ ꓠꓽ ꓜꓽ ꓗꓴ ꓢꓲ ꓟ ꓢꓲ ꓠꓲ ꓜꓽ ꓗꓴ ꓔꓳ ꓫꓬ꓿ ꓣꓳ ꓠꓽ ꓠꓲ ꓜꓽ ꓟꓽ ꓗꓴ ꓥ ꓐꓯ ꓥ ꓠꓲ ꓜꓽ ꓟꓽ ꓗꓴ ꓔ ꓳ ꓟ ꓠꓲ ꓮ ꓡꓲ ꓖꓶ ꓜꓽ ꓟꓽ ꓮ ꓡꓲ ꓜꓽ ꓩ ꓐꓯ ꓔꓳ ꓗꓪ ꓛꓲ ꓐꓯ ꓕꓲ ꓕꓳ ꓮ ꓡꓲ ꓡ ꓡꓳ ꓫꓵ꓿ ꓔꓳ ꓗꓪ ꓛꓲ ꓐꓯ ꓡꓰ ꓬꓲ ꓔꓳ ꓬꓲ ꓡꓰ ꓡ ꓡꓳ ꓫꓬ ꓠꓯ꓿ ꓮ ꓢꓲ ꓠꓲ ꓥ ꓠꓴ ꓟ ꓪ ꓟ ꓩꓯꓼ ꓕꓵꓼ ꓟ ꓗꓪ ꓖꓲ ꓢꓲ ꓖꓲ ꓣꓳ ꓢꓯ ꓬꓲ ꓪꓽ ꓠꓲ ꓟꓳꓼ ꓡ ꓢꓲ ꓠꓲ ꓪꓽ ꓗꓪ ꓖꓲ ꓕꓽ ꓠꓲ ꓜꓽ ꓞꓲ ꓡ ꓠꓯ ꓥ ꓠꓲ ꓜꓽ ꓟꓽ ꓠ ꓬꓲ ꓤ ꓠꓴ ꓔꓶ ꓜꓽ ꓟꓽ ꓠ ꓬꓲ ꓦꓲ ꓢꓲ ꓟ ꓖꓶ ꓜꓽ ꓟꓽ ꓠ ꓪꓽ ꓡꓰ ꓗꓷ ꓮ ꓪꓴꓽ ꓣꓳ ꓢꓲ ꓠꓲ ꓮ ꓠꓯ ꓕꓲ ꓟ ꓜꓽ ꓕꓲ ꓟ ꓗꓸ ꓠꓯ ꓕꓲ ꓟ ꓜꓽ ꓥꓪ ꓟ ꓛꓳ ꓟ ꓛꓲ ꓜꓽ ꓩꓴ ꓡ ꓕꓽ ꓠꓲ ꓮ ꓠꓯ ꓠꓴ ꓠꓬꓲ ꓠꓴ ꓥ ꓐꓯ ꓮ ꓓꓲ ꓠꓴ ꓐꓯ ꓠꓯ ꓮ ꓠꓯ ꓪꓴꓸ ꓐꓯ ꓪꓴꓸ ꓐꓯ ꓠꓴ ꓪꓴꓽ ꓖꓶ ꓪꓴꓽ ꓓꓻ ꓡꓯ ꓔꓴ ꓗꓪ ꓐꓯ ꓮ ꓕꓽ ꓬꓲ ꓠꓬ ꓠꓲ ꓬꓲ ꓤ ꓠꓴ ꓔꓯ ꓥ ꓠꓴ ꓟꓽ ꓠꓴ ꓐꓯ ꓫꓬ ꓠꓯ ꓠꓻ ꓡꓰ ꓟꓽ ꓠꓴ ꓠꓹ ꓕꓲ ꓟ ꓮ-ꓟꓷ-ꓣꓲ-ꓗ ꓟꓬꓱꓽ ꓠꓽ ꓪꓴꓽ ꓪ ꓟꓽ ꓓ ꓐꓯ ꓢꓲ ꓠꓲ ꓢ ꓗꓹ ꓪꓴꓽ ꓩꓴ ꓡꓳ ꓫꓵ꓿ ꓢ ꓗꓹ ꓪꓴꓽ ꓩꓴ ꓡ ꓕꓽ ꓠꓲ ꓬꓲ ꓤ ꓠꓴ ꓔꓯ ꓠꓬ ꓠꓲ ꓐꓯ ꓮ ꓐꓳ ꓠꓴ ꓠꓬꓲ ꓔꓬ ꓠꓴ ꓤ ꓟꓽ ꓘꓵ ꓗꓳ ꓐꓯ ꓠꓯ ꓮ ꓡꓲ ꓤ ꓟꓽ ꓘꓵ ꓐꓯ ꓠꓯ ꓮ ꓕꓽ ꓥꓳ ꓐꓯ ꓠꓲ ꓪꓴꓽ ꓐꓯ ꓢꓲ ꓠꓲ ꓪꓴꓽ ꓢꓲ ꓟꓳ ꓓꓳ ꓘꓴ ꓗꓷ ꓩ ꓠꓯ ꓮ ꓕꓽ ꓗꓪ ꓚꓬꓴ ꓥ ꓠꓽ ꓓꓲ ꓡꓲ ꓟ ꓗꓪ ꓜꓶꓽ ꓢꓲ ꓡꓰ ꓡ ꓡ ꓟ ꓗꓪ ꓠꓲ ꓓꓲ ꓡꓲ ꓟ ꓗꓪ ꓓꓲ ꓡꓲ ꓟ ꓗꓪ ꓠꓲ ꓠꓻ ꓡꓰ ꓠꓬꓲꓽ ꓙꓲ ꓢ ꓙꓲ ꓛꓲ ꓖꓬ ꓣꓱꓽ ꓓꓲ ꓡꓲ ꓕꓲ ꓟ ꓢꓯ ꓮ ꓟ ꓓꓲ ꓡꓲ ꓟ ꓗꓪ ꓠꓲ ꓣꓱꓽ ꓖꓶ ꓣꓱꓽ ꓡꓳ ꓫꓵ ꓣꓳ ꓕꓲ ꓠꓬꓲ ꓡꓰ ꓟꓽ ꓜꓶꓽ ꓢꓴ ꓠꓽ ꓠꓲ ꓓꓲ ꓡꓲ ꓟ ꓗꓪ ꓣꓱꓽ ꓖꓶ ꓣꓱꓽ ꓡ ꓕꓽ ꓠꓲ ꓮ ꓡꓲ ꓒꓲꓼ ꓖꓶ ꓒꓲꓼ ꓡꓲ ꓣꓳ ꓔ ꓟ ꓗꓪ ꓬꓲ ꓤ ꓠꓱ ꓣꓳ ꓟ ꓠꓲ ꓬꓲ ꓔꓯ ꓗꓯ ꓠꓬꓲ ꓠꓴ ꓟ ꓮ ꓐ ꓥꓪ ꓛꓲ ꓕꓳ ꓟ ꓜꓽ ꓐꓯ ꓐꓴ ꓐꓴ ꓡ ꓬꓰ ꓖꓰ ꓟꓽ ꓜꓽ ꓐꓯ ꓟꓽ ꓠ ꓦꓲ ꓫꓬ ꓠꓲ ꓜꓽ ꓓꓰ ꓐꓯ ꓡ ꓕꓽ ꓠꓲ ꓕꓲ ꓕꓳ ꓒꓴ ꓡ ꓢꓲ ꓜꓽ ꓝꓲ ꓡ ꓕꓽ ꓦꓯꓸ ꓝꓲ ꓠꓽ ꓬꓲ ꓖꓶ ꓣꓱꓽ ꓡ ꓐꓴ ꓢꓲ ꓬꓲ ꓟ ꓠꓲ ꓬꓲ ꓖꓶ ꓡꓲ ꓟꓽ ꓬꓲ ꓪꓴꓸ ꓡꓰ ꓪꓴꓸ ꓡꓰ ꓖꓶ ꓥ ꓐꓯ ꓠꓲꓹ ꓫꓵ ꓟ ꓠꓲ ꓮ ꓠꓯ ꓬꓲ ꓪꓽ ꓕꓲ ꓦꓲ ꓢꓴ ꓟꓽ ꓖꓶ ꓙꓲ ꓙꓲ ꓔꓲ ꓠꓲ ꓗꓹ ꓛꓲ ꓛꓲ ꓪꓴꓸ ꓡꓰ ꓬꓲ ꓪꓽ ꓕꓲ ꓜꓶ ꓟ ꓪꓴꓸ ꓡꓰ ꓠꓲ ꓐꓯ ꓠꓲꓹ ꓫꓵ ꓓꓴ ꓟ ꓠꓲ ꓟꓸ ꓟꓸ ꓡꓳꓹ ꓬꓲ ꓠꓽ ꓠꓲ ꓬꓳ-ꓢꓴ ꓟꓸ ꓒ ꓗꓯ ꓠꓯꓸ ꓢꓲ ꓗꓪ ꓬꓲ ꓕꓲ ꓜꓶ ꓪꓴꓸ ꓡꓰ ꓦꓰꓼ ꓢꓲ ꓠꓲ ꓬꓲ ꓔꓯ ꓔꓳꓹ ꓙ ꓬꓲ ꓔꓯ ꓢꓯꓼ ꓖꓴ ꓪꓴꓸ ꓡꓰ ꓣꓳ ꓫꓵꓽ ꓥꓳ꓿ ꓥ ꓠꓴ ꓤ ꓠꓱ ꓔ ꓕꓽ ꓮꓽ ꓢꓳ ꓟꓸ ꓒ ꓓ-ꓪꓵ ꓠꓲ ꓖꓶ ꓐꓯ ꓟ ꓮꓽ ꓒꓴ ꓠꓲ ꓖꓶ ꓐꓯ ꓥꓳ ꓕꓱ ꓬꓲ ꓖꓽ ꓟꓶ ꓓꓰ ꓠꓬꓹ ꓕꓽ ꓬꓲ ꓪꓽ ꓖꓶ ꓟꓳꓻ ꓥꓳ꓿ ꓬꓲ ꓠꓲ ꓪꓴꓸ ꓡꓰ ꓬꓲ ꓦꓲ ꓢꓲ ꓒꓽ ꓔꓯ ꓢꓯꓼ ꓖꓴ ꓓꓴ ꓟ ꓪ ꓕꓽ ꓥ ꓠꓲ ꓥ ꓚꓲ ꓛꓬ ꓠꓲ ꓠꓲ ꓪꓴꓸ ꓡꓰ ꓮ ꓡꓲ ꓐꓯ ꓓꓴ ꓥ ꓑꓳ ꓢꓴ ꓐ ꓗ ꓠꓲ ꓪꓴꓸ ꓡꓰ ꓙꓳ ꓣꓳ ꓫꓵ ꓪꓴꓸ ꓡꓰ ꓟꓳꓻ ꓕꓽ ꓠꓲ ꓮꓽ ꓘꓶꓸ ꓠꓲꓹ ꓘꓪ ꓫꓵ ꓫꓵ ꓕꓲ ꓟ ꓠꓲ ꓥ ꓠꓲ ꓪꓴꓸ ꓡꓰ ꓔꓳꓹ ꓜꓳꓽ ꓪ ꓐꓯ ꓓꓴ ꓟ ꓪꓴꓸ ꓡꓰ ꓠꓲ ꓮꓽ ꓘꓶꓸ ꓠꓲꓹ ꓘꓪ ꓫꓵ ꓪ ꓪꓴꓸ ꓡꓰ ꓠꓲ ꓬꓲ ꓖꓶ ꓕꓲ ꓟꓳꓼ ꓢꓯꓼ ꓕꓵꓼ ꓢꓲ ꓠꓲ ꓕꓱ ꓡꓰ ꓡꓳꓹ ꓣꓳ ꓐꓯ ꓕꓽ ꓠꓲ ꓣꓳ ꓖꓶ ꓮꓽ ꓘꓶꓸ ꓠꓲꓹ ꓘꓪ ꓫꓵ ꓓꓴ ꓪꓴ-ꓢ ꓠꓯꓸꓼ ꓗꓪ ꓬꓲ ꓠꓽ ꓠꓲ ꓮ ꓟꓶ ꓠꓽ ꓠꓲ ꓚꓽ ꓚꓽ ꓔꓯ ꓠꓲ ꓬꓲ ꓢꓯꓼ ꓕꓵꓼ ꓗꓷ ꓔ ꓟ ꓠꓲ ꓬꓲ ꓔꓯ ꓡꓯꓼ ꓫꓴ ꓟ ꓠꓲ ꓠꓬꓲ ꓠꓲ ꓮ ꓡꓲ ꓖꓶ ꓪꓽ ꓬꓲ ꓐꓷ ꓥꓳ ꓐꓯ ꓓꓴ ꓟ ꓠꓲ ꓣꓳ ꓖꓶ ꓦ ꓡꓱ ꓐꓳ ꓐꓳ ꓢꓷꓸ ꓓ ꓥ ꓐꓯ ꓓꓴ ꓟ ꓟꓽ ꓥ꓿ ꓮ ꓡꓲ ꓠꓲ ꓮꓽ ꓘꓶꓸ ꓠꓲꓹ ꓘꓪ ꓫꓵ ꓥ ꓮꓽ ꓘꓶꓸ ꓫꓸ ꓟꓳ ꓪ ꓐꓯ ꓓꓴ ꓟ